ꓬꓲ ꓙꓵꓻ ꓠꓬ ꓮꓽ ꓘꓶꓸ ꓒꓵꓽˍ ꓡꓳ ꓐꓯˍ ꓟ ꓕꓱ ꓡꓱ ꓫꓵꓽ ꓬꓳ-ꓣꓳ ꓟꓵꓽ ꓗꓪ ꓙ ꓔꓬ ꓪꓳ ꓫꓵꓽ ꓔ ꓔꓲ ꓕꓲ ꓜꓲꓼ ꓧꓳ ꓠꓹ ꓟ ꓡ ꓟꓶ ꓮ ꓕꓽ ꓢꓲ ꓜꓲꓼ ꓧꓳ ꓪ ꓡ ꓡꓰ ꓚꓬꓹ ꓟꓽ ꓠ ꓟ ꓪꓽ ꓡꓰ ꓙꓰ ꓙꓵꓻ ꓥ ꓕ ꓑꓳꓸ ꓠꓬ ꓮꓸ ꓓꓲꓽ ꓒꓵꓽˍ ꓟ ꓥ ꓢꓲ ꓕꓱ ꓡꓱ ꓢꓯꓼ ꓖꓶ ꓪꓽ ꓖꓶ ꓡꓯꓽ ꓘꓳ ꓪˍ ꓟ ꓟꓲ ꓪꓴ-ꓢ ꓟꓲ ꓓꓳꓽ ꓮꓸ ꓓꓲꓽ ꓒꓵꓽˍ ꓟ ꓥꓳ꓿ ꓕꓱ ꓡꓱ ꓫꓵꓽ ꓔꓯ ꓮꓽ ꓛꓲ ꓐꓰ ꓚꓵꓸ ꓢꓲ ꓠꓲ ꓬꓲ ꓠꓲ ꓟ ꓕꓲ ꓠꓬꓲꓽ ꓞꓲ ꓦꓰꓼ ꓕꓱ ꓗꓪ ꓚꓳꓸ ꓢꓯꓼ ꓖꓶ ꓡ ꓟ ꓡꓰ ꓐꓰ ꓥ ꓣꓳ ꓥ ꓟꓲ ꓡꓯꓼ ꓫꓵ ꓡꓵꓽ ꓖꓰ ꓠꓹ ꓟ ꓬꓲ ꓢꓷꓸ ꓢꓷꓸ ꓖꓰ ꓬꓲ ꓚ ꓛꓶꓻ ꓖꓰ ꓠꓹ ꓟ ꓟꓲ ꓕꓽ ꓟꓲ ꓡꓰ ꓞꓲ ꓥ ꓪꓽ ꓮꓸ ꓓꓲꓽ ꓗꓹ ꓛꓲ ꓥ ꓠꓬꓲꓸ ꓟꓲ ꓣꓳ ꓙꓻ ꓡꓯꓽ ꓘꓳ ꓠꓲꓹ ꓫꓵˍ ꓟ ꓢꓲ ꓒꓽ ꓘꓶꓽ ꓫꓵꓽ ꓔꓯ ꓟꓳꓸ ꓡꓳꓸ ꓠꓬꓹ ꓕꓯ ꓕꓱ ꓡꓱ ꓥ ꓐꓷ꓿ ꓠꓬꓲꓽ ꓪ ꓔꓲ ꓛꓳꓼ ꓕꓱ ꓕꓲ ꓝꓲꓸ ꓗꓪ ꓐꓰ ꓙꓳ ꓛꓳꓼ ꓝꓲꓸ ꓗꓪ ꓛꓲ ꓡꓳꓸ ꓠꓬꓹ ꓕꓯ ꓕꓱ ꓡꓱ ꓐꓳ ꓔ ꓥ꓿ ꓖꓳ ꓕꓯ ꓟꓷꓽ ꓠꓷꓹ ꓝꓸ ꓢꓴ ꓐꓴ ꓡꓰ ꓬꓲ-ꓡꓲ-ꓫ ꓔꓯ ꓠꓬꓲ ꓠꓹ ꓥꓪ ꓠꓴꓽ ꓠꓴˍ ꓐꓰ ꓔꓬ ꓟ ꓬꓲ ꓔꓶꓸ ꓠꓬ ꓣꓳ ꓐꓱ ꓶ ꓮꓽ ꓘꓶꓹ ꓣꓳ ꓡꓰꓳ꓿ ꓣꓳ ꓔꓬ ꓖꓴ ꓬꓲ ꓔꓶꓸ ꓫꓬꓹ ꓠꓹ ꓟ ꓐꓱ ꓶ ꓥꓪ ꓠꓴꓽ ꓔꓯ ꓬꓴ-ꓔ ꓬꓲꓼ ꓟ ꓗꓪ ꓙꓰ ꓢꓲ ꓖꓳ ꓗꓪ ꓢꓲꓹ ꓓ ꓕꓲ ꓣꓳ ꓕꓲ ꓕꓶꓻ ꓔꓯꓹ ꓬꓰ ꓝꓲ ꓡꓯ ꓐꓯˍ ꓡꓳ꓿ ꓖꓳ ꓡꓱ ꓠꓬꓲ ꓬꓲ ꓡꓰ ꓙꓰ ꓐꓯ ꓖꓶˍ ꓡꓳ꓿ ꓖꓳ ꓕꓯ ꓬꓲ ꓪꓽ ꓗꓪ ꓟ ꓕꓲ ꓣꓳ ꓡꓰ ꓠꓴ ꓠꓬ ꓠꓴ ꓚꓳ ꓑꓸ ꓐꓴˍ ꓐꓰ ꓙꓰ ꓠꓲꓹ ꓟꓽ ꓫꓸ ꓡ ꓐꓰ ꓐꓯˍ ꓡꓳ꓿ ꓬꓲ ꓡꓰ ꓒꓳꓹ ꓖꓶ ꓢꓲ ꓥꓪ ꓙꓰ ꓠꓲꓹ ꓫꓸ ꓡꓳ ꓐꓯˍ ꓡꓳ꓿ ꓖꓳ ꓡꓱ ꓠꓬ ꓬꓲ ꓠꓬ ꓬꓲ ꓪꓽ ꓔꓯ ꓛꓳ ꓙꓰˍ ꓡꓳ꓿ ꓬꓲ ꓪꓽ ꓠꓬ ꓬꓴ-ꓔ ꓬꓰ ꓟ ꓘꓶꓽ ꓗꓪ ꓛꓲ ꓬꓰˍ ꓕꓯ ꓢꓲꓹ ꓜꓲ ꓘꓶꓹ ꓪꓴꓸ ꓔꓴˍ ꓡꓳ꓿ ꓬꓲ ꓪꓽ ꓗꓪ ꓟ ꓕꓲ ꓣꓳ ꓢꓲꓹ ꓜꓲ ꓘꓶꓹ ꓐꓬꓱꓽ ꓔꓬ ꓕꓯ ꓬꓲ ꓮꓸ ꓞꓳꓹ ꓡꓱꓹ ꓙꓰ ꓢꓲ ꓬꓲꓻ ꓙꓬ ꓗꓪ ꓞꓰꓻ ꓓꓵꓽ ꓡꓰꓳ꓿ ꓖꓳ ꓡꓱ ꓠꓬꓲ ꓬꓲ ꓠꓬ ꓘꓴꓻ ꓢꓲ ꓮꓸ ꓠꓯꓸ ꓢꓲ ꓒꓽꓳ ꓥꓪ ꓠꓲ ꓔꓯꓹ ꓡ ꓟ ꓮꓸ ꓞꓳꓹ ꓥ ꓡꓳ꓿ ꓥꓪ ꓔꓯꓹ ꓡ ꓟ ꓮꓸ ꓞꓳꓹ ꓥ ꓡꓳ꓿ ꓖꓳ ꓕꓯ ꓪꓴ-ꓢ ꓡ ꓞꓳ ꓡꓰ ꓮ ꓡꓲ ꓗꓪ ꓞꓰꓻ ꓡꓰˍ ꓡ ꓐꓯˍ ꓡꓳ꓿ ꓬꓲ ꓡꓰ ꓮꓸ ꓞꓳꓹ ꓞꓰꓻ ꓡꓰ ꓖꓴ ꓐꓯ ꓟꓸ ꓖꓶ ꓗꓷ ꓠꓬ ꓬꓲ-ꓡꓲ-ꓫ ꓡꓰ ꓢꓲꓹ ꓕꓲ ꓗꓹ ꓓꓶ ꓢꓲ ꓖꓳ ꓗꓪ ꓡꓳ ꓧꓳꓽ ꓗꓷ ꓠꓬ ꓮꓸ ꓞꓳꓹ ꓐꓴ ꓓꓳ ꓡꓺꓳ꓿ ꓬꓲ-ꓡꓲ-ꓫ ꓡꓰ ꓮꓸ ꓞꓳꓹ ꓔꓯ ꓣꓴ ꓡꓯ ꓐꓯˍ ꓡꓳ꓿ ꓖꓳ ꓡꓱ ꓠꓬ ꓬꓲ ꓡꓯꓼ ꓒꓯꓹ ꓚꓱꓺ ꓢꓲ ꓮꓸ ꓞꓳꓹ ꓣꓴ ꓓꓳ ꓡ ꓡꓳ꓿ ꓝꓮꓲ ꓕꓲ ꓞꓲ ꓖ-ꓡ-ꓕꓲ-ꓬ ꓕꓳ ꓶ 3 ꓕꓱ꓾ ꓖ-ꓡ-ꓕꓲ-ꓬ ꓕꓳ ꓶ 3 ꓕꓱ 13 ꓝꓲꓸ ꓗꓪ ꓕꓱ ꓡꓱ ꓐꓳ ꓔ ꓡꓳ꓿ ꓕꓳ ꓶ ꓗꓪ ꓢꓲꓹ ꓜꓲ ꓗꓪ ꓥꓴ ꓔ ꓟ ꓮꓽ ꓟˍ ꓟꓲ ꓙꓱꓽ ꓔ ꓟ ꓥ ꓡꓳ ꓐꓯ ꓔ ꓟ ꓡꓰ ꓐꓰ ꓙꓲ-ꓢꓴ ꓠꓬ ꓣꓳ ꓐꓱ ꓶ ꓙꓱꓽ ꓔ ꓟ ꓒꓬꓱꓼ ꓡ ꓢꓲ ꓙꓵꓽ ꓗ ꓙꓱꓽ ꓘꓶꓽ ꓗꓪ ꓐꓰ ꓬꓲ ꓡꓰ ꓣꓳ ꓔꓯ ꓚꓬꓴ ꓓꓳ ꓡꓺꓳ꓿ ꓥ ꓪꓽ ꓮꓸ ꓞꓳꓹ ꓠꓬ ꓬꓲꓻ ꓙꓬ ꓕꓯꓽ ꓢꓲ ꓗꓪ ꓠꓬ ꓮ ꓑ ꓢ ꓞꓲ ꓕ ꓡꓰ ꓐꓴ ꓡ ꓟꓽ ꓠ꓿ ꓬꓲ ꓠꓲ ꓥꓪ ꓔꓯꓹ ꓡ ꓟ ꓬꓲ ꓪꓽ ꓦꓲ ꓫꓬꓹ ꓠꓹ ꓟ ꓦꓲ ꓟ ꓣꓳ ꓠꓬ ꓜꓲ ꓡꓰ ꓟ ꓑꓶꓸ ꓓꓴ ꓮꓽ ꓐꓶꓹ ꓪꓴꓽ ꓣꓳ ꓕꓲ ꓦꓲ ꓫꓬꓹ ꓠꓹ ꓟ ꓬꓴ-ꓔ ꓬꓲꓽ ꓟ ꓘꓶꓽ ꓗꓪ ꓢꓲꓹ ꓘꓶꓽ ꓬꓲ ꓕꓯ ꓮꓸ ꓞꓳꓹ ꓞꓰꓻ ꓡꓰꓳ꓾ ꓮꓸ ꓙꓬ ꓘꓴꓽ ꓗꓪ ꓓꓵꓽ ꓡꓰꓳ꓿ ꓮ ꓡꓲ ꓟꓽ ꓬꓰ ꓗꓷ ꓕꓯ ꓟꓸ ꓒꓽꓳ ꓟꓽ ꓓ ꓪ ꓮ ꓡꓲ ꓬꓰ ꓡꓰ ꓐꓯ꓿ ꓥ ꓠꓲ ꓥꓪ ꓔꓯꓹ ꓡꓳ ꓫꓵꓽ ꓦꓯꓸ ꓟꓽ ꓘꓶꓽ ꓮꓸ ꓫꓵ ꓟꓽ ꓡꓲ ꓖꓳ ꓪ ꓕꓱ ꓡꓱ ꓐꓯꓳ꓿ ꓕꓱ ꓡꓱ ꓐꓯ ꓗꓷ ꓗꓸ ꓠꓯ ꓮ ꓗꓪ ꓞꓰꓻ ꓡꓰ ꓪ ꓐꓯ ꓕꓯ ꓕꓲ ꓗꓪ ꓥꓳ꓿ ꓳ ꓡꓱ ꓐꓯ ꓬꓲꓼ ꓡꓰ ꓫꓸ ꓡꓰ ꓢꓲꓹ ꓓꓻ ꓕꓲ ꓕꓶꓻ ꓛꓲ ꓢꓲ ꓠꓲ ꓞꓳ ꓖꓳ ꓗꓪ ꓮꓸ ꓞꓳꓹ ꓞꓰꓻ ꓡꓰ ꓗꓷ ꓟ ꓗꓪ ꓙꓵꓽ ꓩꓴ ꓙꓳ꓿ ꓢꓲꓹ ꓓꓻ ꓟ ꓖꓳ ꓗꓪ ꓡꓳ ꓩꓴ ꓕꓯ ꓮꓸ ꓞꓳ ꓟ ꓠꓬ ꓢ ꓡꓽ ꓟꓵ ꓤ ꓡꓰ ꓐꓰ ꓬꓲ ꓓꓯꓽ ꓢ ꓐꓴ ꓡꓳ ꓙꓳ꓿ ꓓꓵꓽ ꓙ ꓟꓶ ꓓꓴ ꓒꓬꓱꓼ ꓡꓳ꓿ ꓖꓳ ꓟ ꓡꓰ ꓐꓰ ꓠꓬꓲꓸ ꓟꓲ ꓣꓳ ꓐꓱ ꓶ ꓥ ꓟꓲ ꓟꓲ ꓠꓯ ꓞꓳ ꓤ ꓠꓬ ꓟꓴꓽ ꓗꓪ ꓗꓪ ꓛꓲ ꓠꓹ ꓟ ꓠꓬ ꓬꓰ ꓟꓽ ꓠ꓿ ꓙꓱ ꓦꓬꓼ ꓚꓳ ꓔꓷꓹ ꓞꓰꓻ ꓖꓶ ꓠꓲ ꓟꓴꓽ ꓗꓪ ꓠꓽ ꓟꓽ ꓐꓴ ꓡ ꓚꓳ ꓑꓳꓸ ꓓꓰ ꓟꓲ ꓠꓯ ꓔꓯ ꓬꓯꓼ ꓡ ꓟ ꓕꓲ ꓥꓳ꓿ ꓮ ꓡꓲ ꓥ ꓟꓲ ꓠꓬꓲ ꓗꓪ ꓓꓯ ꓙꓰ ꓠꓹ ꓟ ꓠꓬ ꓣꓳ ꓢꓯꓼ ꓗꓪ ꓐꓰ ꓟꓽ ꓐ ꓡ꓿ ꓬꓰ-ꓢꓴ ꓠꓬ ꓣꓳ ꓐꓱ ꓶ ꓢꓲꓹ ꓜꓲ ꓗꓪ ꓥꓳꓺ ꓗꓷ ꓟ ꓠꓬ ꓙꓱꓽ ꓔ ꓟ ꓥ ꓡꓳ ꓙꓳ꓿ ꓢꓲꓹ ꓜꓲ ꓗꓪ ꓡꓯꓼ ꓐꓳ ꓔꓶꓸ ꓓꓴ ꓗꓪ ꓥꓳꓺ ꓗꓷ ꓟ ꓑꓶꓸ ꓓꓴ ꓥꓳꓺ ꓗꓷ ꓟ ꓬꓰ-ꓢꓴ ꓔꓯ ꓙꓲ-ꓢꓴ ꓥ ꓕ ꓑꓳꓸ ꓠꓬ ꓓꓵꓽ ꓙ ꓟꓶ ꓟꓶˍ ꓐꓰ ꓟꓲ ꓠꓯ ꓞꓳ ꓤ ꓥ ꓟꓲ ꓕꓱ ꓡꓱ ꓠꓶꓽ ꓠꓶꓽ ꓔ ꓥ ꓟꓲ ꓫꓬꓹ ꓖꓶ ꓪ ꓠꓬꓲ ꓟꓳꓸ ꓖꓶ ꓓꓴ ꓢ ꓕꓱ ꓠꓬꓲꓽ ꓞꓲ ꓕꓲ ꓝꓲꓸ ꓗꓪ ꓐꓯ ꓕꓯ ꓧꓪ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓔꓬ ꓢ ꓥꓳ ꓐꓯ ꓕꓽ ꓠꓽ ꓪꓴ-ꓢ ꓪꓽ ꓠꓬꓲˍ ꓟ ꓠꓬ ꓐꓯ ꓟꓽ ꓠꓺ ꓡꓯ ꓥ꓿ ꓬꓲ ꓓꓯꓽ ꓢꓲ ꓗꓪ ꓙ ꓙꓬꓽ ꓔꓴ ꓮ ꓡꓯ ꓮ ꓚꓪ ꓟ ꓟꓴꓽ ꓗꓪ ꓝꓲ ꓓꓴ ꓐꓯ ꓖꓴ ꓟꓽ ꓓ ꓫꓱꓸ ꓖꓶ ꓢꓯꓼ ꓟꓵꓽ ꓡꓰ ꓓꓵ ꓗꓪ ꓛꓲ ꓫꓱꓸ ꓖꓶ ꓠꓬꓲˍ ꓟ ꓗꓪ ꓣꓳ ꓖꓳ ꓗꓪ ꓔ ꓔ ꓟꓯꓸ ꓡꓯꓸ ꓒ ꓟꓯꓸ ꓡꓯꓸ ꓟ ꓡꓰ ꓐꓰ ꓔꓬ ꓡ ꓕꓲ ꓠꓬꓲ ꓟ ꓠꓬ ꓪꓴꓸ ꓗꓪ ꓠꓬ ꓓꓵꓽ ꓙ ꓟꓶ ꓓꓴ ꓥꓳ꓿ ꓮꓸ ꓞꓳꓹ ꓠꓬ ꓬꓲꓻ ꓙꓬ ꓗꓪ ꓐꓰ ꓗ ꓑꓳꓸ ꓐꓴ ꓓꓳ ꓡ ꓕꓯ ꓓꓵꓽ ꓖꓶ ꓓꓵꓽ ꓙ ꓟꓶ ꓓꓴ ꓥ ꓕꓽ ꓕꓲ ꓞꓲ ꓟꓽ ꓐꓴ ꓠꓬꓲ ꓖꓳ ꓡꓱ ꓥ ꓟꓲ ꓢꓲ ꓡꓯꓼ ꓗ ꓑꓶꓸ ꓓꓴ ꓐꓴ ꓡ꓿ ꓠꓬꓲꓸ ꓟꓲ ꓣꓳ ꓥ ꓟꓲ ꓕꓱ ꓡꓱ ꓔꓬ ꓥ ꓟꓲ ꓬꓰ-ꓢꓴ ꓣꓳ ꓐꓱ ꓶ ꓫꓵꓻ ꓙ ꓗꓷ ꓟ ꓔꓯ ꓙꓵꓻ ꓢꓲ ꓘꓳ ꓣꓴ ꓢꓴ ꓮꓽ ꓙꓵ ꓠꓽ ꓮꓸ ꓞꓳꓹ ꓐꓴ ꓓꓳ ꓡ ꓟ ꓡꓰ ꓐꓰ ꓣꓳ ꓥ ꓟꓲ ꓢ ꓖꓪ ꓚꓰꓼ ꓢꓴ ꓐꓰ ꓕꓲ ꓦꓲ ꓗꓪ ꓚꓰꓼ ꓢꓴ ꓐꓰ ꓕꓲ ꓪꓺꓼ ꓗꓪ ꓕꓲ ꓡꓰ ꓠꓬꓲ ꓔ ꓪ ꓡꓰ ꓟ ꓕꓱ ꓟ ꓠꓽ ꓓꓵꓽ ꓙ ꓟꓶ ꓓꓴ ꓥ꓿ ꓕꓱ ꓡꓱ ꓒꓬꓱꓼ ꓡ ꓠꓹ ꓟ ꓐꓱ ꓶ ꓠꓬ ꓔꓲ ꓗꓪ ꓘꓶꓽ ꓫꓵꓼ ꓕꓱ ꓟ ꓬꓰ-ꓢꓴ ꓙꓲ-ꓢꓴ ꓠꓬ ꓥꓪ ꓢꓲꓹ ꓜꓲ ꓗꓪ ꓥꓳ ꓗꓷ ꓟ ꓔꓯ ꓠꓴ ꓪꓽ ꓚꓲꓸ ꓟꓶ ꓠꓹ ꓟ ꓐꓱ ꓶ ꓠꓬ ꓑ ꓑ ꓠꓬ ꓥꓪ ꓖꓳ ꓓꓱ ꓠꓴ ꓪꓽ ꓐꓱ ꓶ ꓮꓽ ꓘꓶꓻ ꓛꓲ ꓫꓸ ꓙꓵ ꓗꓷ ꓟ ꓔꓯ ꓕꓽ ꓟꓲ ꓡꓰ ꓝꓲ꓿ ꓥꓪ ꓢꓯꓼ ꓟꓬ ꓖꓶ ꓗꓷ ꓟ ꓥꓪ ꓫꓵꓽ ꓧꓳꓸ ꓗꓷ ꓟ ꓡꓴ ꓘꓶꓸ ꓔꓯˍ ꓟꓲ ꓕꓽ ꓟꓲ ꓡꓰ ꓝꓲ꓿ ꓠꓴ ꓪꓽ ꓖꓳ ꓟ ꓔꓯ ꓬꓲ ꓜꓶ ꓘꓳ ꓣꓴ ꓢꓲ ꓠꓲ ꓒꓵꓽ ꓛꓳ ꓔꓬ ꓠꓬ ꓢ ꓖꓶ ꓠꓬ ꓮꓸ ꓞꓳ ꓐꓴ ꓓꓳ ꓡ ꓟ ꓡꓰ ꓐꓰ ꓙꓲ-ꓢꓴˍ ꓐꓰ ꓕꓲ ꓪꓺꓼ ꓪꓴ-ꓢ ꓐꓰ ꓕꓲ ꓪꓺꓼ ꓮ ꓕꓯˍ ꓟꓲ ꓕꓲ ꓞꓲꓼ ꓕꓲ ꓑ ꓔꓬ ꓙꓰ ꓓꓴ ꓥ ꓐꓯ ꓠꓴ ꓟ ꓬꓲ ꓪꓴꓸ ꓕꓲ ꓘꓳꓹ ꓡꓰ ꓐꓯˍ꓿ ꓖꓳ ꓡꓱ ꓥ ꓟꓲ ꓘꓶꓽ ꓫꓵꓼ ꓕꓱ ꓟ ꓔꓯ ꓟꓽ ꓛꓳ ꓢꓴ ꓬꓰ-ꓢꓴ ꓢꓲꓹ ꓜꓲ ꓗꓪ ꓥꓳꓺ ꓗꓷ ꓟ ꓔꓯ ꓟꓽ ꓙꓵꓻ ꓢꓴ ꓐꓱ ꓶ ꓠꓬ ꓐꓯ ꓟꓴ ꓘꓶꓽ ꓓꓴ ꓙꓳˍ ꓡꓳ꓿ ꓐꓯ ꓟꓴ ꓘꓶꓽ ꓓꓴ ꓠꓬ ꓕꓲ ꓞꓲꓼ ꓕꓲ ꓑ ꓫꓸ ꓙꓵˍ ꓟ ꓛꓬꓼ ꓟꓵꓽ ꓮꓸ ꓔꓳꓸ ꓥ ꓪ꓿ ꓪꓴ-ꓢ ꓠꓬ ꓠꓲꓹ ꓟ ꓙꓵꓻˍ ꓟꓲ ꓙꓵꓻ ꓟꓽ ꓠ ꓡꓰꓳ꓿ ꓠꓲꓹ ꓟ ꓦꓶˍ ꓟꓲ ꓦꓶ ꓟꓽ ꓠ ꓡꓰ꓿ ꓮ ꓡꓲꓳ ꓐꓯ ꓠꓬ ꓢꓯꓼ ꓟꓬ ꓝꓸ ꓟꓶ ꓢꓴ ꓠꓬ ꓬꓲ ꓐꓬ ꓔꓯˍ ꓟꓲ ꓫꓵꓻ ꓟꓽ ꓗꓴꓸ ꓟꓳꓽ ꓟꓽ ꓗꓴꓸ ꓔꓬ ꓙꓰˍ꓿ ꓖꓳ ꓡꓱ ꓥ ꓟꓲ ꓟꓽ ꓠ ꓡꓳꓸ ꓢꓴ ꓐꓱ ꓶ ꓠꓬ ꓮ ꓕꓯˍ ꓟꓲ ꓮꓸ ꓔꓳꓸ ꓫꓸ ꓙꓵˍ ꓟ ꓠꓽ ꓬꓲ ꓟꓽ ꓗꓴꓸˍ ꓟ ꓮ ꓕꓯ ꓥ ꓟꓲ ꓕꓲ ꓞꓲꓼ ꓕꓲ ꓑ ꓫꓸ ꓙꓵ ꓗꓷ ꓙꓰˍ ꓟ ꓔꓯ ꓔꓬ ꓙꓰ ꓓꓴ ꓥ ꓠꓬꓲ ꓢꓲ ꓒꓽ ꓘꓶꓽ ꓫꓵꓽ ꓕꓱ ꓟ ꓔꓯ ꓣꓳ ꓤ ꓕꓯ ꓥ ꓟꓲ ꓮꓽ ꓚꓵꓸ ꓐꓲ ꓤ ꓓꓵꓽ ꓙꓽ ꓢꓲ ꓠꓲ ꓠꓲꓹ ꓟ ꓠꓯꓸꓼ ꓗꓪ ꓓꓵꓽ ꓙꓽ ꓖꓪꓽ ꓢꓲ ꓠꓲ ꓣꓳ ꓤ ꓪ ꓡꓰ ꓝꓲ ꓡꓯ ꓐꓰ ꓢꓯꓼ ꓖꓶˍ ꓥ꓿ ꓟꓲꓽ ꓙ ꓢꓴ ꓐꓴ ꓖꓶ ꓡꓯꓼ ꓫꓵ ꓡꓯ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓮꓽ ꓔꓳ ꓦ ꓦ ꓤ ꓕꓽ ꓓꓵꓽ ꓙꓽ ꓪ ꓡꓰ ꓝꓲ ꓠꓲꓹ ꓟ ꓠꓯꓸꓼ ꓗꓪ ꓬꓲ ꓚꓰꓸ ꓐꓰ ꓓꓵꓽ ꓙꓽ ꓢꓲ ꓠꓲ ꓢꓲ ꓒꓽ ꓔꓯ ꓚꓵ ꓚꓵ ꓠꓲꓹ ꓠꓴˍ ꓟ ꓑꓶꓸ ꓓꓴ ꓫꓸ ꓟꓴˍ ꓟ ꓠꓲꓹ ꓟ ꓡꓰ ꓘꓶꓽ ꓫꓵꓽ ꓕꓱ ꓟ ꓔꓯ ꓘꓳ ꓣꓴ ꓪ ꓡꓰ ꓝꓲ ꓡꓯ ꓐꓰ ꓕꓱ ꓡꓱ ꓢꓯꓼ ꓖꓶˍ ꓥꓳ꓿ ꓕꓯ ꓗꓪ ꓚꓳ ꓪꓽ ꓘꓴ ꓩꓴ ꓡ ꓥꓳ ꓥ ꓘꓶꓽ ꓫꓵꓽ ꓐꓱ ꓶ ꓟ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓥꓪ ꓠꓴꓽ ꓠꓬ ꓮꓸ ꓓꓯꓼ ꓐꓰ ꓲꓹ ꓪꓽ ꓗꓪ ꓐꓰ ꓬꓲ ꓡꓴꓽ ꓐꓱ ꓠꓯꓸꓼ ꓗꓪ ꓮꓸ ꓞꓳꓹ ꓔꓵꓸ ꓬꓰˍ ꓟ ꓡꓰ ꓐꓰ ꓔꓵꓸ ꓖꓴ ꓔ ꓑꓳꓸ ꓓꓳ ꓡ ꓓꓴ ꓥꓳ ꓡꓳꓸ ꓓꓴ ꓠꓽ ꓕꓲ ꓘꓶꓽ ꓡꓰ ꓟꓽ ꓙꓳ ꓪ꓿ ꓖꓳ ꓡꓱ ꓥ ꓟꓲ ꓠꓴ ꓳ' ꓟꓶꓽ ꓗꓪ ꓟ ꓤ ꓔꓲ ꓬꓰ-ꓢꓴ ꓙꓲ-ꓢꓴ ꓑꓶꓸ ꓓꓴ ꓥꓪ ꓠꓴꓽ ꓔꓯ ꓮꓽ ꓟꓴ ꓓꓳ ꓡ ꓝꓲˍ ꓠꓬꓲ ꓠꓴ ꓔꓯ ꓮꓽ ꓘꓶꓸ ꓫꓸ ꓟꓴ꓿ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓐꓰ ꓡꓴ ꓗꓶꓸ ꓕꓱ ꓟ ꓥꓪ ꓠꓴꓽ ꓣꓳ ꓤ ꓣꓳ ꓓꓳꓻˍ ꓕꓯ ꓢꓲ ꓒꓽꓳ꓾ ꓠꓴ ꓔꓯ ꓠꓲꓹ ꓠꓵˍ ꓟ ꓑꓶꓸ ꓓꓴ꓾ ꓫꓸ ꓟꓴˍ ꓟ ꓑꓶꓸ ꓓꓴ꓾ ꓠꓴ ꓡꓰ ꓬꓰ ꓗꓷ ꓟ ꓟꓲꓽ ꓓꓽ ꓟ ꓛꓬꓼ ꓟꓵˍ ꓔꓳꓸ ꓗꓪ ꓐꓰ ꓡꓲꓹ ꓗꓷ ꓝꓲˍ ꓟ ꓙ ꓖꓴ ꓝꓲꓸ ꓖꓶ ꓡ ꓟ ꓑꓶꓸ ꓓꓴ꓾ ꓫꓸ ꓟꓴ ꓠꓲꓹ ꓑꓶꓸ ꓓꓴ ꓣꓳ ꓤ ꓢꓴ ꓒꓬꓱꓼ ꓡ ꓠꓹ ꓟ ꓠꓴ ꓤ ꓠꓴ ꓠꓲ ꓕꓲ ꓣꓳ ꓡꓰ ꓕꓲ ꓣꓳ ꓔꓯ ꓬꓰ ꓙ ꓖꓶ ꓡꓯ꓿ ꓠꓴ ꓔꓯ ꓫꓸ ꓟꓴ ꓐꓯ ꓖꓴ ꓟꓽ ꓓ꓿ ꓟꓲꓽ ꓙ ꓢꓴ ꓡꓯꓼ ꓒꓯꓹ ꓡꓰ ꓑꓶ ꓖꓶˍ ꓥ ꓟꓲ ꓢꓲ ꓒꓽ ꓬꓰ-ꓢꓴ ꓠꓴ ꓕꓲ ꓗꓪ ꓔꓲ ꓔꓬ ꓢꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓥꓪ ꓠꓴꓽ ꓐꓱ ꓶ ꓥꓳ ꓙꓱ ꓖꓶ ꓙ ꓡꓯ꓿ ꓫꓸ ꓟꓴ ꓣꓳ ꓤ ꓣꓳ ꓓꓳ ꓢ ꓡꓲ ꓕꓲ ꓣꓳ ꓥ ꓟꓲ ꓢꓲ ꓒꓽ ꓖꓳ ꓓꓱ ꓥ ꓡꓳ꓿ ꓢꓲ ꓒꓽ ꓠꓬ ꓥꓪ ꓠꓴꓽ ꓐꓱ ꓶ ꓗꓴꓷꓼ ꓖꓳ ꓓꓱ ꓬꓲ ꓢꓯꓼ ꓟꓬ ꓖꓶ ꓗꓷꓳ ꓐꓰ ꓚꓵꓹ ꓔ ꓢꓲ ꓠꓲ ꓣꓳ ꓤ ꓐ ꓡ ꓝꓲ ꓠꓴ ꓔꓯ ꓫꓸ ꓟꓴ꓿ ꓥꓪ ꓠꓴꓽ ꓗꓳꓸ ꓡ ꓟ ꓗꓪ ꓠꓴ ꓠꓲꓹ ꓡꓶꓽ ꓔꓯ ꓜꓯꓻ ꓟꓽ ꓙꓳ ꓫꓵꓽ ꓧꓶꓽ ꓡꓶꓽ ꓧꓶꓽ ꓐꓯ ꓟꓲ ꓡꓲꓳ ꓫꓬꓹ ꓫꓵꓽ ꓙꓳˍ ꓥ ꓟꓲ ꓠꓴ ꓠꓲꓹ ꓖꓼ ꓖꓶ ꓡꓯ꓿ ꓟꓽ ꓓꓵꓽ ꓙꓽ ꓛꓲˍ ꓟ ꓝꓴꓲ ꓔꓯˍ ꓟꓲ ꓠꓴ ꓢꓲꓽ ꓫꓬ ꓟ ꓡꓰ ꓟꓲ ꓓꓳ ꓗꓷ ꓤ ꓢꓲ ꓠꓲ ꓕꓲ ꓠꓬꓲ ꓗꓸ ꓠꓯꓸ ꓕꓲ ꓠꓬꓲ ꓠꓴ ꓠꓯꓸꓼ ꓗꓪ ꓢꓲꓽ ꓢꓲ ꓛꓬ ꓛꓬ ꓠꓴ ꓐꓰ ꓙꓻ ꓡꓯꓽ ꓘꓳˍ ꓟ ꓗꓪ ꓕꓶꓻ ꓕꓶꓻ ꓐꓰ ꓙꓻ ꓡꓯꓽ ꓘꓳ ꓐ ꓡ ꓠꓹ ꓟ ꓬꓲꓻ ꓙꓻ ꓡꓯ ꓢꓲ ꓒꓽ ꓘꓶꓽ ꓫꓵꓽ ꓑꓶ ꓖꓶ ꓤ ꓡꓯꓽ ꓘꓳ ꓠꓹ ꓟ ꓐꓱ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿